ꓑ ꓧꓪ ꓕꓱ ꓕꓲ ꓙꓵꓹ ꓡꓲ ꓒꓲꓼ ꓐꓰ ꓫꓸ ꓕꓱ ꓟ ꓙꓲ ꓗꓪ ꓠꓬ ꓔꓲ ꓦꓲ ꓡ ꓞꓳ ꓐꓰ ꓟꓲ ꓠꓯ ꓢꓷꓸ ꓠꓲꓹ ꓚꓱꓹ ꓔꓯ ꓟꓳꓸ ꓡꓲ ꓒꓲꓼ ꓐꓰ ꓮ ꓡꓲ ꓢꓷꓸ ꓝꓸ ꓡꓯꓽ ꓘꓳˍ ꓟ ꓠ ꓠꓹ ꓪ ꓓꓴ ꓥꓳ꓿ ꓡꓲ ꓒꓲꓼ ꓠꓯꓸꓼ ꓗꓪ ꓟꓽ ꓓ ꓬꓸ ꓠꓬꓲ ꓚꓲˍ ꓟ ꓠꓬ ꓟꓲ ꓠꓯ ꓢꓷꓸ ꓠꓲꓹ ꓚꓱꓹ ꓥ ꓡꓳ꓿ ꓘꓴ ꓜꓲ ꓞꓳ ꓚ ꓟꓲꓽ ꓔꓯ ꓛꓳꓽ ꓠꓬꓲ ꓠꓬ ꓧꓶꓸ ꓕꓯ ꓗꓪ ꓟ ꓙꓲ-ꓢꓴ ꓢꓲ ꓤ ꓐꓴ ꓠꓯꓸꓼ ꓗꓪ ꓢꓷꓸ ꓠꓲꓹ ꓬꓸ ꓠꓬꓲ ꓚꓲˍ ꓟ ꓔꓯ ꓘꓴ ꓜꓲ ꓞꓳ ꓗꓪ ꓟ ꓲ ꓓꓵ ꓣꓱꓽ ꓢꓴ ꓐꓴ ꓡꓰ ꓐꓯ ꓔ ꓟ ꓙꓳˍ ꓡꓳ꓿ ꓚꓲ ꓛꓬ ꓕꓲ ꓣꓳ ꓡꓰ ꓕꓲ ꓣꓳ ꓚꓱꓹ ꓐꓰ ꓞꓳ ꓙꓳ ꓢꓯꓸ ꓔꓬ ꓚꓱꓹ ꓠꓯꓸꓼ ꓗꓪ ꓬꓲ ꓘꓶꓻ ꓡꓶꓽ ꓔ ꓟ ꓫꓵꓽ ꓪꓴ ꓮꓽ ꓟꓬꓹ ꓕꓱ ꓡꓱ ꓙꓳˍ ꓡꓳ꓿ ꓕꓱ ꓡꓱ ꓞꓳ ꓙꓳ ꓢꓯꓸ ꓔꓬ ꓚꓱꓹ ꓗꓪ ꓟꓬꓽ ꓠꓬꓲ ꓐꓶꓹ ꓠꓬꓲ ꓙꓲ ꓠꓹ ꓟ ꓠꓬ ꓔꓲ ꓦꓲ ꓡ ꓞꓳ ꓠꓯꓸꓼ ꓗꓪ ꓮꓽ ꓘꓶꓸ ꓟꓬꓱꓽ ꓓꓽ ꓟ ꓟꓯꓻ ꓓ ꓥ ꓟꓲ ꓬꓲ ꓜꓴꓻ ꓬꓲ ꓟꓯꓼ ꓡꓰ ꓬꓲꓻ ꓙ ꓔ ꓙ ꓟ ꓥ ꓟꓲ ꓬꓴ ꓚꓬ ꓐꓷ꓿ ꓮ ꓡꓲꓳ ꓐꓯ ꓠꓬ ꓛꓲ ꓡ ꓟ ꓙꓲ ꓗꓪ ꓟꓲ ꓠꓯ ꓗꓪ ꓒꓬꓱꓼ ꓡ ꓟ ꓠꓬ ꓠꓬꓲꓸ ꓠꓬꓲ ꓟꓲ ꓠꓯ ꓗꓪ ꓟ ꓟꓲ ꓠꓯ ꓢꓷꓸ ꓠꓲꓹ ꓔꓶ ꓐꓬꓱꓽ ꓓꓯꓽ ꓢꓲ ꓗꓪ ꓛꓳꓽ ꓕꓯ ꓢꓷꓸ ꓐ ꓡ ꓡꓳ꓿ ꓢꓷꓸ ꓠꓲꓹ ꓟꓽ ꓢꓷꓸ ꓟ ꓞꓳ ꓤ ꓟꓬꓽ ꓡ ꓠꓬ ꓞꓳ ꓙꓳ ꓢꓯꓸ ꓔꓬ ꓚꓱꓹ ꓥ ꓟꓲ ꓐꓬ ꓡꓰ ꓢꓷ ꓟꓲ ꓠꓯ ꓕꓱ ꓟ ꓥ ꓟꓲ ꓐꓬ ꓡꓰˍ ꓟ ꓗꓷ ꓡ ꓓꓴ ꓥꓳ꓿ ꓟꓲ ꓠꓯ ꓢꓷꓸ ꓠꓲꓹ ꓠꓬ ꓢꓷꓸ ꓫꓵꓽ ꓢꓷꓸ ꓙꓰꓽ ꓔꓯ ꓢꓷꓸ ꓠꓹ ꓟ ꓐꓱ ꓖꓶ ꓠꓹ ꓟ ꓓꓰꓽ ꓟꓽ ꓥ꓿ ꓞꓳ ꓤ ꓕꓲ ꓣꓳ ꓮ ꓡꓲ ꓢꓯꓸ ꓔꓬ ꓠꓹ ꓟ ꓮ ꓡꓲ ꓔꓬ ꓗꓴꓸ ꓠꓹ ꓟ ꓞꓳ ꓙꓳ ꓢꓯꓸ ꓔꓬ ꓠꓹ ꓟ ꓐꓱ ꓶ ꓗꓳꓸ ꓟ ꓡꓰ ꓟꓽ ꓢꓲ ꓬꓲ ꓮ ꓡꓲ ꓓꓵꓽ ꓙꓽ ꓗꓴꓸ ꓠꓹ ꓟ ꓮ ꓡꓲ ꓢꓷꓸ ꓠꓲ ꓠꓲꓹ ꓟ ꓙꓳ ꓠꓹ ꓟ ꓮ ꓡꓲꓳ ꓫꓵꓽ ꓪꓴꓸ ꓠꓶꓸ ꓗꓪ ꓐꓰ ꓬꓰ ꓠꓹ ꓟ ꓡꓲ ꓒꓲꓼ ꓚꓱꓹ ꓗꓪ ꓮ ꓡꓲ ꓢꓷꓸ ꓢꓯꓼ ꓕꓵꓼ ꓠꓹ ꓟ ꓕꓱ ꓡꓱ ꓫꓵꓽ ꓮꓽ ꓙꓵ ꓔꓯ ꓥ ꓟꓲ ꓟꓲ ꓠꓯ ꓢꓷꓸ ꓠꓲꓹ ꓚꓱꓹ ꓗꓪ ꓐꓰ ꓣꓳ ꓔꓯ ꓟꓸ ꓖꓶ ꓐ ꓡ ꓡꓳ꓿ ꓖꓳ ꓟ ꓑꓶꓸ ꓓꓴ ꓠꓲ ꓤ ꓠꓱ ꓤ ꓐꓴ ꓪꓴ-ꓢ ꓟꓸ ꓟꓲ ꓔꓯ ꓢꓷꓸ ꓠꓹ ꓟ ꓐꓱ ꓶ ꓤ ꓠꓱ ꓞꓳ ꓡꓯꓸ ꓐꓴ ꓠꓬ ꓟꓴ ꓕꓲ ꓢꓷꓸ ꓠꓲꓹ ꓔꓯ ꓢꓳ ꓪ ꓡꓰ ꓢꓲ ꓠꓲ ꓡꓲ ꓒꓲꓼ ꓚꓱꓹ ꓗꓪ ꓥ ꓟꓲ ꓟꓬꓽ ꓠꓬꓲ ꓢꓷꓸ ꓪꓴ-ꓢ ꓚꓱꓹ ꓗꓪ ꓥ ꓟꓲ ꓟꓬꓽ ꓠꓬꓲ ꓢꓷꓸ ꓠ ꓕꓱ ꓡꓱ ꓬꓰ ꓐ ꓡ ꓕꓯ ꓢꓷ ꓟꓲ ꓠꓯ ꓕꓱ ꓟ ꓠꓬ ꓪꓴꓽ ꓡ ꓟꓴ ꓡ ꓟ ꓗꓷ ꓡ ꓓꓴ ꓥꓳ꓿ ꓕꓱ ꓡꓱ ꓪꓴ-ꓢ ꓚꓱꓹ ꓗꓪ ꓥ ꓟꓲ ꓞꓳ ꓤ ꓕꓲ ꓣꓳ ꓞꓳ ꓙꓳ ꓢꓯꓸ ꓔꓬ ꓠꓹ ꓟ ꓥ ꓟꓲ ꓢꓷꓸ ꓠꓲꓹ ꓠꓬ ꓮ ꓟꓬ ꓗꓪ ꓛꓲ ꓬꓴ ꓚꓬꓸ ꓟ ꓔꓯ ꓞꓳ ꓤ ꓐꓴ ꓔꓯ ꓢꓷꓸ ꓙ ꓟꓳ ꓙ ꓠꓹ ꓟ ꓐꓱ ꓶ ꓥ ꓟꓲ ꓬꓴ ꓚꓬ ꓐꓷ꓿ ꓔꓲ ꓡ ꓞꓳ ꓘꓴꓽ ꓗꓪ ꓢꓷꓸ ꓠꓲꓹ ꓢꓳ ꓦꓲ ꓗꓪ ꓟꓴ ꓕꓲ ꓢꓳ ꓦꓲ ꓘꓴꓽ ꓗꓪ ꓢꓷꓸ ꓠꓲꓹ ꓢꓷꓸ ꓢꓴˍ ꓐꓰ ꓢꓷꓸ ꓠꓲꓹ ꓔꓯ ꓢꓳ ꓔꓬ ꓢꓴ ꓐꓴ ꓠꓬꓲꓽ ꓗꓴꓸ ꓚ ꓗꓪ ꓪ ꓜꓲ ꓬꓲ ꓟꓸ ꓟꓲ ꓠꓯꓸ ꓟ ꓝꓸ ꓡꓯꓽ ꓘꓳˍ ꓟ ꓙꓳˍ ꓙꓳˍ ꓡꓳ꓿ ꓖꓳ ꓡꓱ ꓝꓸ ꓡꓯꓽ ꓘꓳˍ ꓟ ꓙꓳˍ ꓟ ꓠꓬ ꓢꓷꓸ ꓠꓲꓹ ꓐꓯˍ ꓟ ꓔꓯ ꓟꓬꓽ ꓠꓬꓲ ꓢꓷꓸ ꓡ ꓝꓲˍ ꓟ ꓒꓬꓱꓼ ꓡ ꓟ ꓥ ꓡꓳ꓿ ꓖꓳ ꓟ ꓡꓰ ꓟꓽ ꓞꓲ ꓔꓱꓹ ꓚꓵˍ ꓟ ꓐꓰ ꓠꓵꓻ ꓠꓲꓹ ꓠꓬꓲꓽ ꓟ ꓠꓬꓲꓽ ꓗꓴꓸ ꓚ ꓗꓪ ꓐꓹ ꓐ ꓤ ꓔꓲꓸ ꓢꓲꓽ ꓫꓬ ꓟ ꓦ ꓢ ꓣꓳ ꓕꓲ ꓗꓳꓹ ꓓꓵˍ ꓡꓰ ꓗꓷ ꓡꓰˍ ꓟ ꓡꓰ ꓐꓰ ꓕꓲ ꓡꓰ ꓢꓷꓸ ꓠꓲꓹ ꓪꓴꓸ ꓠꓬꓲ ꓠꓲ ꓦ ꓕꓲ ꓒꓳꓹ ꓔꓯ ꓢꓲ ꓗꓪ ꓪꓴꓽ ꓡ ꓟꓴ ꓡ ꓠꓬ ꓢ ꓣꓳ ꓕꓲ ꓗꓳꓹ ꓓꓵˍ ꓡꓰ ꓐꓰ ꓕꓲ ꓟ ꓗꓷ ꓡꓰ ꓓꓴ ꓥꓳ ꓐꓰ ꓕꓱ ꓡꓱ ꓐꓯˍ ꓡꓳ꓿ ꓕꓱ ꓟ ꓚꓱꓹ ꓔꓯ ꓕꓲ ꓦꓲ ꓡ ꓞꓳ ꓔꓯ ꓔꓲ ꓒ ꓪꓸ ꓔꓲ ꓡꓰ ꓐꓳ ꓛꓲ ꓩꓴ ꓡ ꓟ ꓕꓳ ꓶ ꓗꓪ ꓕꓱ ꓡꓱ ꓡꓳꓸ ꓟꓳꓻ ꓪ ꓓꓽ ꓡꓳ꓿ ꓟꓲ ꓠꓯ ꓢꓷꓸ ꓠꓲꓹ ꓠꓬ ꓞꓳ ꓤ ꓕꓲ ꓣꓳ ꓡꓰ ꓕꓲ ꓣꓳ ꓔꓯ ꓪ ꓡꓯꓽ ꓧꓳ ꓫꓱꓹ ꓡꓯꓽ ꓧꓳ ꓗꓴꓸ ꓠꓹ ꓟ ꓟꓸ ꓖꓶˍ ꓟ ꓡꓰ ꓟꓽ ꓞꓲ ꓞꓳ ꓙꓳ ꓢꓯꓸ ꓔꓬ ꓠꓹ ꓟ ꓗꓴꓷꓼ ꓐꓲ ꓶ ꓢꓯꓼ ꓕꓵꓼ ꓠꓹ ꓟ ꓗꓴꓷꓼ ꓘꓴꓽ ꓗꓪ ꓪꓺ ꓙꓵꓽ ꓪ ꓙꓳˍ ꓟ ꓐꓰ ꓟꓯꓻ ꓠꓹ ꓟ ꓟꓬꓱꓽ ꓙꓳˍ ꓟ ꓔꓯ ꓟꓬꓽ ꓠꓬꓲ ꓒꓵꓽ ꓗꓹ ꓬꓰ ꓗꓴꓸ ꓢꓲ ꓘꓳꓹ ꓣꓴ ꓐ ꓡ ꓟ ꓒꓬꓱꓼ ꓡ ꓝꓲˍ ꓡꓳ꓿ ꓖꓳ ꓟ ꓡꓰ ꓟꓽ ꓞꓲ ꓞꓳ ꓤ ꓔꓯ ꓟꓬꓽ ꓠꓬꓲ ꓐꓶꓹ ꓠꓬꓲ ꓪꓽ ꓡꓯꓽ ꓧꓳ ꓫꓱꓹ ꓡꓯꓽ ꓧꓳ ꓠꓹ ꓟ ꓠꓲꓹ ꓟ ꓙꓳ ꓠꓹ ꓟ ꓐꓱ ꓶ ꓗꓷ ꓡꓰ ꓝꓲˍ ꓟ ꓡꓰ ꓟꓽ ꓞꓲ ꓗꓴꓷꓼ ꓘꓴꓽ ꓗꓪ ꓟ ꓶꓻ ꓤ ꓶꓻ ꓟꓲ ꓚꓲꓸ ꓛꓬ ꓶꓻ ꓤ ꓶꓻ ꓟꓲ ꓔꓯ ꓮ ꓡꓲ ꓢꓷꓸ ꓜꓱꓽ ꓕꓽ ꓜꓳꓽ ꓥ ꓐꓯˍ ꓟ ꓔꓯ ꓜ ꓟꓴ ꓗꓴꓸ ꓔ ꓟ ꓬꓻ ꓟꓴ ꓗꓴꓸ ꓔ ꓟ ꓕꓱ ꓡꓱ ꓫꓵꓽ ꓒꓬꓱꓼ ꓡꓰ ꓝꓲˍ ꓡꓳ꓿ ꓖꓳ ꓟ ꓡꓰ ꓟꓽ ꓞꓲ ꓕꓱ ꓡꓱ ꓢꓷꓸ ꓠꓲꓹ ꓢꓷꓸ ꓓ ꓢꓴ ꓡꓰ ꓫꓬꓹ ꓩꓴ ꓡ ꓟ ꓶꓻ ꓤ ꓶꓻ ꓟꓲ ꓠꓬ ꓞꓳ ꓤ ꓔꓯ ꓐꓬ ꓡꓰ ꓝꓲꓸ ꓫꓵꓽ ꓟꓽ ꓗꓷ ꓡꓰ ꓚꓲ ꓖꓴ ꓙꓳ ꓫꓵꓽ ꓒꓬꓱꓼ ꓡ ꓝꓲˍ ꓟ ꓕꓱ ꓡꓱ ꓫꓵꓽ ꓠꓲꓹ ꓟ ꓥ ꓟꓲ ꓗꓷ ꓐ ꓡ ꓡꓳ꓿ ꓐꓯ ꓟꓴ ꓢꓷꓸˍ ꓟ ꓠꓬ ꓶꓻ ꓤ ꓕꓲ ꓫꓵꓽ ꓫꓬꓹ ꓡ ꓠꓬ ꓞꓳ ꓤ ꓐꓲ ꓶ ꓙꓲ ꓖꓴ ꓙꓳˍ ꓞꓳ ꓤ ꓔꓯ ꓐꓬ ꓡꓰ ꓝꓲ ꓐ ꓡꓯ꓿ ꓠꓬꓲꓸ ꓠꓬꓲ ꓟꓲ ꓠꓯ ꓗꓪ ꓶꓻ ꓤ ꓶꓻ ꓟꓲ ꓕꓲ ꓐꓱ ꓠꓬ ꓠꓲꓹ ꓟ ꓟꓽ ꓙꓲ ꓢꓴ ꓡꓰ ꓫꓬꓹ ꓩꓴ ꓡ꓿ ꓣꓳꓽ ꓐꓲ ꓶ ꓙꓲ ꓖꓴ ꓙꓳˍ ꓥ ꓟꓲ ꓛꓲ ꓡ ꓟ ꓬꓲ ꓙꓲ ꓗꓪ ꓠꓬ ꓖꓳ ꓟ ꓶꓻ ꓤ ꓔꓯ ꓜꓱꓽ ꓠꓬ ꓣꓳꓽ ꓠꓯꓸꓼ ꓗꓪ ꓧꓪꓽ ꓗꓳ ꓓꓱꓽ ꓗꓪ ꓠꓻ ꓓꓴ ꓒꓬꓽ ꓓꓴ ꓗꓷ ꓡꓰ ꓝꓲ ꓐ ꓡ ꓪꓳ ꓫꓵꓽ ꓕꓱ ꓡꓱ ꓫꓵꓽ ꓐꓽ ꓟ ꓪꓴꓸ ꓠꓬꓲ ꓠꓲ ꓐꓬ ꓡꓰˍ ꓟ ꓗꓷ ꓡꓰ ꓝꓲˍ ꓟ ꓥ ꓡꓳ꓿ ꓖꓳ ꓟ ꓠꓬ ꓟꓽ ꓙꓲˍ ꓟ ꓠꓲꓹ ꓟ ꓡꓰ ꓫꓬꓹ ꓩꓴ ꓡ ꓟ ꓶꓻ ꓤ ꓥ ꓡꓳ꓿ ꓖꓳ ꓡꓱ ꓟꓽ ꓗꓷ ꓡꓰ ꓠꓹ ꓟ ꓐꓱ ꓶ ꓠꓬ ꓢꓷꓸ ꓠꓲꓹ ꓢꓷꓸ ꓠ ꓡꓳ꓾ ꓪꓴ-ꓢ ꓟꓸ ꓟꓲ ꓢꓷꓸ ꓠ ꓡꓳ ꓥ ꓐꓯˍ ꓟ ꓬꓲ ꓟꓸ ꓟꓲ ꓥ ꓡꓳ꓿ ꓡꓳ꓿ ꓛꓲ ꓡ ꓟ ꓙꓲꓻ ꓗꓪ ꓞꓳ ꓤ ꓠꓬ ꓮ ꓟꓬ ꓗꓪ ꓛꓲ ꓪꓴꓽ ꓡ ꓟꓴ ꓡ ꓓꓴ ꓥ ꓐꓯˍ ꓟ ꓠꓬ ꓞꓳ ꓤ ꓮ ꓟꓬ ꓗꓪ ꓛꓲ ꓪꓴꓽ ꓡ ꓟꓴ ꓡꓯ ꓢꓷꓸ ꓠꓲꓹ ꓮ ꓟꓬ ꓗꓪ ꓛꓲ ꓢꓷꓸ ꓔꓯ ꓦ ꓕꓲ ꓒꓳꓹ ꓔꓯ ꓢꓲ ꓗꓪ ꓚꓳꓸ ꓠꓲ ꓮ ꓟꓬ ꓗꓪ ꓛꓲ ꓪꓴꓸ ꓠꓶꓸ ꓗꓪ ꓗꓷ ꓐ ꓡꓯ ꓟꓽ ꓙꓲˍ ꓟ ꓔꓯ ꓡꓳꓺ ꓗꓷ ꓐ ꓡ ꓠ ꓟꓸ ꓖꓶ ꓐ ꓡ ꓟ ꓔꓯ ꓥꓳꓽ ꓐꓯ ꓠꓬ ꓬꓰ ꓒꓲꓸ ꓪꓴꓽˍ ꓟ ꓠꓬ ꓟꓽ ꓙꓲˍ ꓐꓯˍ ꓟ ꓔꓯ ꓪꓴꓸ ꓠꓶꓸ ꓗꓪ ꓪꓴꓻ ꓡꓰ ꓢꓷꓸ ꓟꓽ ꓪꓴꓽ ꓠ ꓶꓻ ꓤ ꓶꓻ ꓟꓲ ꓫꓬꓹ ꓥ ꓟꓲ ꓛꓲ ꓡ ꓟ ꓙꓲꓻ ꓗꓪ ꓕꓱ ꓟ ꓠꓬ ꓞꓳ ꓤ ꓔꓯ ꓐꓬ ꓡꓰ ꓞꓲ ꓓꓴ ꓥꓳ ꓐꓯˍ ꓟ ꓕꓱ ꓡꓱ ꓫꓵꓽ ꓕꓱ ꓟ ꓠꓬ ꓪꓴ-ꓢ ꓠꓲꓹ ꓡꓶꓽ ꓟꓽ ꓥ ꓝꓴꓲ ꓙꓳ ꓡ ꓥꓳ ꓐꓯˍ ꓟ ꓠꓲꓹ ꓟ ꓙꓳ ꓢꓲ ꓠꓲ ꓙꓲˍ ꓟ ꓠꓯꓸꓼ ꓗꓪ ꓟꓸ ꓐ ꓡ ꓟ ꓟꓲ ꓠꓯ ꓢꓷꓸ ꓠꓲꓹ ꓕꓲ ꓡꓱ ꓫꓵꓽ ꓖꓶ ꓐ ꓡ ꓟ ꓢꓷꓸ ꓠꓲꓹ ꓥ ꓕꓯꓽ ꓢꓷ ꓛꓲ ꓡ ꓟ ꓙꓲꓻ ꓗꓪ ꓗꓸ ꓛꓲˍ ꓟ ꓒꓬꓱꓼ ꓡ ꓓꓴ ꓥꓳ꓿ ꓞꓳ ꓤ ꓠꓯꓸꓼ ꓗꓪ ꓪꓽ ꓡꓯꓽ ꓧꓳ ꓫꓱꓹ ꓡꓯꓽ ꓧꓳˍ ꓟ ꓙꓳ ꓡ ꓓꓴ ꓥꓳ꓿ ꓔꓯ ꓥꓳꓽ ꓕꓯ ꓟ ꓐꓯ ꓠꓬ ꓒꓴ ꓪ ꓠꓹ ꓟ ꓐꓱ ꓶ ꓬꓲꓻ ꓙꓬ ꓘꓴꓽ ꓗꓪ ꓟꓬ ꓞꓲꓼ ꓒꓶꓽ ꓢꓲ ꓠꓲ ꓥꓪ ꓣꓴ ꓢꓲ ꓠꓲ ꓞꓳ ꓤ ꓔꓯ ꓪꓴꓽ ꓖꓶ ꓞꓳ ꓤ ꓐꓬ ꓡꓰ ꓠꓱꓸ ꓐꓯꓼ ꓞꓳ ꓤ ꓔꓯ ꓐꓬ ꓡꓰ ꓝꓲˍ ꓟ ꓠꓻ ꓓꓴ ꓒꓬꓽ ꓓꓴ ꓒꓬꓱꓼ ꓡꓰ ꓝꓲˍ ꓟ ꓬꓳꓹ ꓖꓽ ꓙꓳ ꓡꓰ ꓝꓲˍ ꓟ ꓕꓱ ꓟ ꓔꓯ ꓕꓲ ꓡꓱ ꓫꓵꓽ ꓟꓽ ꓙꓲˍ ꓟ ꓠꓲꓹ ꓟ ꓗꓪ ꓐꓰ ꓒꓴ ꓪ ꓠꓲꓹ ꓫꓵˍ ꓟ ꓠꓲꓹ ꓟ ꓟꓽ ꓙꓳ ꓠꓹ ꓟ ꓥꓪꓸ ꓢꓰꓽ ꓥ ꓟꓲ ꓥꓪꓸ ꓐꓳꓽ ꓗꓪ ꓐꓰ ꓑꓳ ꓢꓲ ꓠꓲ ꓥꓪꓸ ꓢꓰꓽˍ ꓟ ꓕꓲ ꓡꓱ ꓫꓵꓽ ꓟꓽ ꓙꓳ ꓠꓹ ꓟ ꓮꓸ ꓔꓳꓸ ꓞꓳꓽ ꓓꓴ ꓗꓪ ꓐꓰ ꓞꓳꓽ ꓢꓲ ꓠꓲ ꓥꓪꓸ ꓢꓰꓽˍ ꓟ ꓕꓲ ꓡꓱ ꓫꓵꓽ ꓟꓽ ꓬꓰ ꓠꓹ ꓟ ꓕꓱ ꓟ ꓠꓬ ꓪꓴ-ꓢ ꓡꓰ ꓚꓰꓼ ꓔ ꓟ ꓔꓯ ꓐꓬ ꓡꓰ ꓝꓲˍ ꓟ ꓥ ꓡꓳ ꓐꓯˍ ꓟ ꓠꓲꓹ ꓟ ꓙꓳ ꓡꓰ ꓠ ꓟꓸ ꓐ ꓡ ꓟ ꓢꓷꓸ ꓠꓲꓹ ꓕꓲ ꓡꓱ ꓫꓵꓽ ꓔꓯ ꓐꓯ ꓠꓲꓹ ꓫꓵˍ ꓟ ꓥ ꓪ꓿ ꓕꓱ ꓡꓱ ꓟꓲ ꓠꓯ ꓗꓪ ꓟ ꓕꓲ ꓫꓵꓽ ꓡꓰ ꓕꓲ ꓫꓵꓽ ꓚꓱꓹ ꓗꓪ ꓕꓲ ꓦꓲ ꓡ ꓞꓳ ꓘꓴꓽ ꓗꓪ ꓥ ꓟꓲ ꓢꓷꓸ ꓠꓲꓹ ꓢꓳ ꓦꓲ ꓗꓪ ꓥ ꓟꓲ ꓟꓴ ꓕꓲ ꓢꓷꓸ ꓠꓲꓹ ꓢꓳ ꓦꓲ ꓗꓪ ꓥ ꓟꓲ ꓟꓸ ꓖꓶ ꓢꓲ ꓠꓬꓲ ꓕꓱ ꓟ 2000 ꓘꓳꓼ ꓐꓰ 3000 ꓘꓳꓼ ꓘꓴꓽ ꓗꓪ ꓪꓴ-ꓢ ꓶꓼ ꓓꓳ ꓫꓱꓹ ꓓꓳ ꓟꓬꓽ ꓠꓬꓲ ꓐꓶꓹ ꓠꓬꓲ ꓪꓴꓽ ꓡ ꓟꓴ ꓡ ꓢꓲ ꓞꓳ ꓙꓳ ꓢꓯꓸ ꓔꓬ ꓟ ꓥ ꓟꓲ ꓪꓴ-ꓢ ꓠꓲꓹ ꓡꓶꓽ ꓡꓰ ꓐꓰ ꓙꓲˍ ꓟ ꓚꓱꓹ ꓗꓪ ꓛꓳ ꓫꓱꓽ ꓐ ꓡ ꓠꓹ ꓟ ꓠꓲꓹ ꓟ ꓗꓷ ꓐ ꓡ ꓟ ꓠꓬ ꓠꓬꓲꓸ ꓠꓬꓲ ꓣꓳꓽ ꓕꓲ ꓞꓲꓼ ꓗꓪ ꓡꓲꓽ ꓒꓲꓼ ꓚꓱꓹ ꓬꓲ ꓫꓵꓼ ꓔꓯ ꓖꓶ ꓐ ꓡ ꓟ ꓡꓲꓽ ꓒꓲꓼ ꓚꓱꓹ ꓬꓲ ꓫꓵꓼ ꓔꓯ ꓖꓶ ꓐ ꓡ ꓟ ꓟꓲ ꓠꓯ ꓞꓳ ꓤ ꓟꓲ ꓠꓯ ꓬꓲ ꓫꓵꓼ ꓔꓯ ꓔꓶ ꓐ ꓡ ꓟ ꓞꓳ ꓤ ꓣꓳꓽ ꓒꓬꓱꓼ ꓡ ꓠꓹ ꓟ ꓢꓯꓼ ꓕꓵꓼ ꓠ ꓗꓹ ꓡꓳ꓿